ꓥ ꓪ ꓪꓴꓸ ꓡꓰ ꓠꓲ ꓢꓲ ꓡꓲ ꓤ ꓔꓬ ꓢꓲ ꓠꓬꓲ ꓣꓳ ꓪꓴ-ꓢ ꓐꓯ ꓘꓶ ꓓꓴ ꓓꓴ ꓤ ꓢꓯꓼ ꓖꓶ ꓠꓹ ꓟ ꓐꓱ ꓬꓰ ꓡꓰ ꓟꓳ꓿ ꓟꓲ ꓟꓲ ꓢꓯꓼ ꓖꓶ ꓪ ꓖꓶ ꓠꓹ ꓟ ꓐꓱ ꓠꓽ ꓠꓲ ꓢꓲ ꓒꓽ ꓬꓰ-ꓢꓴ ꓟꓬ ꓐꓲ ꓓꓳˍ ꓟ ꓢꓲ ꓒꓽ ꓬꓰ-ꓢꓴ ꓥꓪ ꓟ ꓐꓯˍ ꓟ ꓟꓸ ꓟꓲ ꓕꓲ ꓟꓵ ꓛꓬ ꓢꓲ ꓢꓯꓼ ꓖꓶ ꓓꓴ ꓥ꓿ ꓮ ꓟꓬꓹ ꓕꓽ ꓠꓲ ꓢꓲ ꓒꓽ ꓬꓰ-ꓢꓴ ꓠꓲꓹ ꓦꓶˍ ꓟ ꓔꓯ ꓣꓳ ꓢꓯꓼ ꓖꓶ ꓗꓷ ꓪ꓿ ꓮ ꓡꓲ ꓠꓲ ꓟꓲ ꓟꓲ ꓠꓽ ꓠꓲ ꓡꓯꓼ ꓟꓲ ꓫꓵ ꓢꓲ ꓒꓽ ꓬꓰ-ꓢꓴ ꓮ ꓡꓲ ꓔ ꓠꓲ ꓥꓶ ꓫꓵ ꓥ ꓐꓯˍ ꓟ ꓔꓯ ꓗꓴꓸ ꓙꓲ ꓙꓲ ꓢꓲ ꓠꓬꓲ ꓣꓳ ꓢꓲ ꓣꓳ ꓓꓴ ꓥ꓿ ꓣꓳ ꓞꓳ ꓤ ꓐꓴ ꓥꓶˍ ꓟ ꓐꓰ ꓢꓲ ꓒꓽ ꓬꓰ-ꓢꓴ ꓥꓪ ꓟ ꓠꓬ ꓔꓯ ꓟꓽ ꓫꓱ꓿ ꓬꓲ ꓢꓯꓼ ꓟꓽ ꓫꓱ ꓫꓵ ꓟꓽ ꓥ꓾ ꓓꓴꓽ ꓙꓽ ꓚꓱꓹ ꓟꓽ ꓫꓱ ꓫꓵ꓿ ꓣꓳ ꓠꓽ ꓠꓲ ꓜꓲꓽ ꓟꓽ ꓖꓲ ꓟ ꓑꓶꓸ ꓓꓴ ꓠꓲ ꓥꓳ ꓫꓵ꓾ ꓠꓲꓹ ꓟ ꓠꓻ ꓢꓲ ꓥꓳ ꓫꓵ꓾ ꓞꓳ ꓤ ꓑꓶꓸ ꓓꓴ ꓠꓲ ꓥꓳ ꓫꓵ꓾ ꓮ ꓡꓲ ꓤ ꓡꓰ ꓣꓳ ꓟꓲ ꓠꓯ ꓗꓪ ꓙꓳ ꓐ ꓡ꓿ ꓗꓴ ꓡꓱ ꓗꓷ ꓢꓲ ꓒꓽ ꓬꓰ-ꓢꓴ ꓥꓪ ꓟ ꓕꓱ ꓟ ꓠꓽ ꓠꓲ ꓮ ꓡꓲ ꓫꓵ ꓥ ꓐꓯˍ ꓟ ꓔꓯ ꓟꓲ ꓟꓲ ꓣꓳ ꓓꓴ ꓓꓴ ꓤ ꓮ ꓡ ꓢ ꓚ ꓕꓲ ꓙꓲ ꓟ ꓗꓪ ꓢꓴ ꓣꓳ ꓠꓽ ꓟ ꓐꓱ ꓥ ꓡꓳ꓿ ꓓꓴ ꓓꓴ ꓤ ꓶꓻ ꓓꓰ ꓪꓽ ꓘꓴ ꓢꓲ ꓪꓴꓸ ꓔꓴ ꓡꓰ ꓟꓳ꓿ ꓙꓲ-ꓢꓴ ꓐꓹ ꓐ ꓪꓴ-ꓢ ꓫꓸ ꓟꓳ ꓪ꓿ ꓠꓬꓲ ꓟꓶ ꓓꓴ ꓟꓸ ꓟꓲ ꓜꓳ ꓛꓲ ꓗꓪ ꓡꓯꓼ ꓟꓲ ꓫꓵ ꓥꓪ ꓠꓴ ꓢꓯꓼ ꓖꓶ ꓪ ꓖꓶ ꓐꓰ ꓟꓸ ꓟꓲ ꓗꓪ ꓐꓰ ꓙꓻ ꓡꓯꓽ ꓘꓳ ꓠꓹ ꓟ ꓐꓱ ꓶ ꓟꓶ ꓘꓶ ꓝꓲ ꓙꓲ ꓘꓳ ꓣꓴ ꓪ꓿ ꓮ ꓡꓲ ꓠꓲ ꓢꓲ ꓒꓽ ꓬꓰ-ꓢꓴ ꓠꓴ ꓥꓳ ꓗꓷ ꓟ ꓚꓱꓹ ꓕꓲ ꓟ ꓮ ꓡꓲ ꓫꓵ ꓥ ꓐꓯ ꓟ ꓔꓯ ꓥꓪ ꓠꓴ ꓢꓳ ꓣꓳ ꓢꓲ ꓠꓬꓲ ꓥꓪ ꓠꓴ ꓜꓲ ꓦꓲ ꓠꓬꓲ ꓗꓪ ꓢꓲ ꓒꓽ ꓔꓯ ꓬꓲ ꓜꓲ ꓐꓰ ꓒꓳꓹ ꓖꓶ ꓢꓲ ꓠꓬꓲ ꓥꓪ ꓠꓴ ꓜꓲ ꓦꓲ ꓠꓬꓲ ꓗꓪ ꓮ ꓡꓲ ꓐꓰ ꓢꓯꓸ ꓔꓬ ꓠꓯꓹ ꓟ ꓐꓰ ꓪꓴ-ꓢ ꓙꓽ ꓠꓲꓹ ꓠꓲꓹ ꓟ ꓚꓱꓹ ꓕꓲ ꓟ ꓔꓯ ꓓꓴꓽ ꓙꓽ ꓚꓱꓹ ꓢꓷꓸ ꓡ ꓠꓹ ꓟ ꓐꓰ ꓠꓴ ꓥꓳ ꓙꓱ ꓖꓶ ꓙ ꓡꓯ꓿ ꓢꓲ ꓒꓽ ꓬꓰ-ꓢꓴ ꓟꓲ ꓗꓪ ꓐꓰ ꓔꓬ ꓡꓳ꓿ ꓕꓲ ꓡꓰ ꓒꓬꓱ ꓡ ꓝꓲ ꓥ ꓪ ꓮꓽ ꓢꓴ ꓝꓮꓲ ꓐꓰ ꓗꓶꓸ ꓗꓷ ꓟ ꓕꓲ ꓡꓰ ꓐꓰ ꓥ꓿ ꓢꓲ ꓒꓽ ꓬꓰ-ꓢꓴ ꓥꓪ ꓡꓳ ꓐꓯ ꓟ ꓕꓱ ꓟ ꓠꓽ ꓡꓱ ꓫꓵꓽ ꓢꓯꓼ ꓐꓯ ꓡꓳ ꓙꓳˍ ꓡꓳ꓿ ꓪꓴ-ꓢ ꓕꓲ ꓣꓳ ꓥ ꓢꓯꓼ ꓔꓯ ꓠꓲ ꓥꓶ ꓢꓯꓼ ꓜꓲꓽ ꓟꓽ ꓖꓬ ꓫꓵꓽ ꓥ ꓢꓶ ꓮ ꓡꓲ ꓥ ꓢꓶ ꓜꓽ ꓘꓹ ꓟ ꓥ ꓥ ꓢꓶ ꓔꓲ ꓐꓯ ꓗꓹ ꓡꓳ ꓙꓳˍ꓿ ꓢꓲ ꓒꓽ ꓬꓰ-ꓢꓴ ꓥꓪ ꓟ ꓠꓽ ꓮ ꓡꓲ ꓫꓵꓽ ꓥ ꓐꓯ ꓟ ꓔꓯ ꓣꓳ ꓮ ꓡ ꓢ ꓚ ꓗꓪ ꓢꓯꓼ ꓖꓶ ꓠꓹ ꓐꓯ ꓬꓲ ꓪꓴꓸ ꓕꓲ ꓟ ꓥ ꓬꓲ ꓠꓲꓹ ꓠꓴ ꓢꓴ ꓐꓴ ꓫꓸ ꓙꓵ ꓔꓬ ꓟ ꓑꓶꓸ ꓓꓴ ꓠꓲꓹ ꓫꓱꓸ ꓤ ꓢꓲ ꓥꓳ ꓗꓷꓳ ꓐꓯ ꓟ ꓕꓲ ꓚꓱꓹ ꓥ ꓡꓳ꓿ ꓢꓲ ꓒꓽ ꓬꓰ-ꓢꓴ ꓟꓬ ꓐꓲ ꓓꓳ ꓗꓷ ꓟ ꓠꓲ ꓬꓲ ꓠꓲꓹ ꓠꓴ ꓢꓴ ꓐꓴ ꓬꓲ ꓢꓲ ꓤ ꓐꓴ ꓟꓲ ꓠꓯ ꓗꓪ ꓫꓸ ꓙꓵ ꓢꓲ ꓠꓬꓲ ꓠꓲꓹ ꓟ ꓠꓻ ꓪꓴꓽ ꓔꓬ ꓟ ꓔꓯ ꓛꓳꓽ ꓢꓲ ꓠꓬꓲ ꓬꓲ ꓟꓬ ꓐꓲ ꓓꓳ ꓫꓵꓽ ꓥ ꓐꓯ ꓟ ꓔꓯ ꓣꓳ ꓕꓱ ꓡꓰ ꓡꓳꓸ ꓟꓳˍ ꓡꓳ꓿ ꓬꓳ-ꓦ ꓕꓳ 11 ꓕꓱ 35 ꓝꓲ ꓗꓪ ꓬꓰ-ꓢꓴ ꓟꓬ ꓐꓲ ꓓꓳˍ ꓡꓳ ꓐꓳˍ ꓥ꓿ ꓪꓴꓸ ꓟ ꓬꓲ ꓚꓱꓽ ꓟ ꓫꓵꓽ ꓑꓶꓸ ꓓꓴ ꓠꓲ ꓥ ꓡ ꓐꓯ ꓕꓯ ꓬꓲ ꓢꓲ ꓤ ꓥ ꓟ ꓡ-ꓢ-ꓣꓴ ꓐꓴ ꓦꓲ ꓘꓴꓽ ꓟ-ꓡꓲ ꓟ-ꓕ ꓐꓴ ꓦꓲ ꓘꓴꓽ ꓕꓱ ꓟ ꓠꓯꓸꓼ ꓗꓪ ꓠꓲꓹ ꓫꓸ ꓓꓴ ꓓꓽ ꓟ ꓔꓳꓹ ꓜꓳꓽ ꓣꓳ ꓫꓵꓽ ꓡ-ꓢ-ꓣꓴ ꓫꓵꓻ ꓫꓵꓽ ꓥ꓿ ꓡ-ꓢ-ꓣꓴ ꓖꓶ ꓠꓲ ꓮꓽ ꓘꓶꓸ ꓛꓲ ꓬꓲ ꓔꓯ ꓠꓲꓹ ꓠꓴ ꓢꓴ ꓮꓽ ꓘꓶꓸ ꓔꓬ ꓫꓵꓽ ꓥ ꓐ꓿ ꓬꓲ ꓚꓲ ꓛꓬ ꓖꓶ ꓮꓽ ꓘꓶꓸ ꓞꓳ ꓔꓱꓹ ꓔꓬ ꓔꓬ ꓥ ꓐ ꓐꓰ ꓣꓳ ꓡꓳꓸ ꓟꓳˍ꓿ ꓬꓴ-ꓔ ꓡ ꓞꓳ ꓐꓴ ꓥ ꓘꓶꓽ ꓮꓽ ꓘꓶꓸ ꓜꓲꓼ ꓢꓲ ꓡ-ꓢ-ꓣꓴ ꓫꓵꓻ ꓟ ꓔꓯ ꓮ ꓠꓬꓲ ꓗꓪ ꓓꓶꓽ ꓥꓴ ꓪꓴꓽ ꓠꓬꓹ ꓐꓯ ꓡꓰ ꓦꓬꓼ ꓗꓪ ꓓꓶꓽ ꓥꓴ ꓪꓴꓽ ꓔꓬ ꓫꓵꓽ꓿ ꓡꓰ ꓦꓬꓼ ꓗꓪ ꓓꓶꓽ ꓥꓴ ꓪꓴꓽ ꓔꓬ ꓐ꓿ ꓪꓴꓸ ꓡꓰ ꓢꓲ ꓒꓽ ꓬꓰ-ꓢꓴ ꓛꓲ ꓕꓯ ꓢꓲ ꓒꓽ ꓬꓰ-ꓢꓴ ꓐꓰ ꓡ-ꓢ-ꓣꓴ ꓐꓴ ꓕꓲ ꓦꓲ ꓢꓴ ꓟ-ꓡꓲ ꓟ-ꓕ ꓐꓴ ꓠꓬ ꓶꓼ ꓓꓳ ꓫꓱꓹ ꓓꓳ ꓗꓪ ꓘꓶꓸ ꓛꓲ ꓢꓲ ꓒꓽ ꓬꓰ-ꓢꓴ ꓔꓯ ꓣꓱꓽ ꓙ ꓔ ꓙ ꓢꓲ ꓢꓲ ꓒꓽ ꓬꓰ-ꓢꓴ ꓔꓯ ꓮ ꓕꓯ ꓥ ꓟꓲ ꓣꓱꓽ ꓙ ꓗꓳꓸ ꓗꓷˍ ꓟ ꓪꓴ-ꓢ ꓟꓲꓽ ꓗꓪ ꓟꓯꓻ ꓢꓴ ꓪꓴ-ꓢ ꓢꓲ ꓤ ꓐꓴ ꓥ ꓡꓳ ꓐꓯˍ ꓟ ꓔꓯ ꓣꓳ ꓕꓱ ꓡꓰ ꓡꓳꓸ ꓟꓳꓻ ꓫꓬ꓿ ꓗꓳ ꓡꓱ ꓠꓲ ꓟ-ꓡꓲ ꓐꓰ ꓟ-ꓕ ꓠꓬ ꓥꓶ ꓪꓴꓽ ꓢꓲ ꓢꓲ ꓒꓽ ꓬꓰ-ꓢꓴ ꓔꓯ ꓮꓳ ꓢꓲ ꓒꓽ ꓠꓴ ꓔꓬ ꓐꓰ ꓠꓽ ꓥꓪ ꓠꓬꓲ ꓤ ꓠꓽ ꓕꓱ ꓡꓰ ꓟꓽ ꓫꓵ ꓡ ꓓꓳ ꓐꓰ ꓮꓽ ꓘꓶꓸ ꓛꓲ ꓠꓲꓹ ꓟ ꓠꓻ ꓢꓲ ꓥꓶ ꓪꓴꓽ ꓔꓬ ꓡꓳ꓿ ꓬꓴ-ꓔ ꓡ ꓞꓳ ꓐꓴ ꓥ ꓟꓲ ꓥꓶ ꓪꓴꓽ ꓔꓬ꓿ ꓗꓳ ꓡꓱ ꓢꓲ ꓒꓽ ꓬꓰ-ꓢꓴ ꓬꓲ ꓪꓽ ꓠꓲꓹ ꓟ ꓔꓯ ꓫꓱꓸ ꓤ ꓢꓲ ꓠꓬꓲ ꓢꓲ ꓒꓽ ꓬꓰ-ꓢꓴ ꓖꓶ ꓠꓲ ꓥꓶˍ ꓥ ꓐꓰ ꓐꓳ ꓮꓽ ꓢ ꓞꓲ ꓥꓪꓽ ꓝꓲ ꓪꓽ ꓬꓲ ꓟꓬ ꓐꓲ ꓓꓳˍ ꓥ ꓐꓰ ꓐꓳ ꓔ ꓡꓳ꓿ ꓗꓳ ꓡꓱ ꓠꓲ ꓢꓲ ꓒꓽ ꓬꓰ-ꓢꓴ ꓠꓬ ꓡ-ꓢ-ꓣꓴ ꓗꓪ ꓥ ꓐꓯ ꓢꓲ ꓬꓲ ꓔꓴ ꓔ ꓟ ꓡꓲ ꓦꓬꓼ ꓡꓳ ꓥ ꓟꓲ ꓗꓪ ꓙꓰ ꓢꓲ ꓠꓬꓲ ꓡ-ꓢ-ꓣꓴ ꓔꓯ ꓢꓯꓸ ꓬꓲꓼ ꓡ ꓝꓲ ꓫꓵꓽ ꓥ ꓐꓯˍ ꓟ ꓔꓯ ꓣꓳ ꓢꓲ ꓣꓳ ꓪ ꓓꓽ꓿ ꓮ ꓡꓲ ꓢꓲ ꓒꓽ ꓬꓰ-ꓢꓴ ꓬꓲ ꓥꓶˍ ꓟ ꓠꓹ ꓫꓵ ꓑꓶꓸ ꓓꓴ ꓠꓲ ꓥ꓿ ꓬꓲ ꓢꓲ ꓤ ꓐꓴ ꓠꓲꓹ ꓟ ꓠꓻ ꓪꓴꓽ ꓔꓬ ꓟ ꓑꓶꓸ ꓓꓴ ꓠꓲ ꓥ꓿ ꓬꓲꓼ ꓤ ꓠꓬꓲ ꓤ ꓐꓴ ꓢꓲ ꓒꓽ ꓬꓰ-ꓢꓴ ꓠꓬ ꓬꓲ ꓢꓲ ꓤ ꓐꓴ ꓬꓳ-ꓦ ꓡꓱ ꓢꓴ ꓐꓴ ꓠꓲꓹ ꓟ ꓠꓻ ꓔꓬ ꓕꓯ ꓬꓲ ꓮꓽ ꓔꓳ ꓔꓳ ꓐꓰ ꓗꓸ ꓗꓸ ꓛꓲ ꓛꓲ ꓔꓬ ꓫꓵ ꓟ ꓥ꓿ ꓟꓲ ꓟꓲ ꓠꓴ ꓐꓰ ꓥꓪ ꓫꓸ ꓙꓵ ꓔꓬ ꓟ ꓘꓶꓸ ꓛꓲ ꓔꓳꓹ ꓜꓳꓽ ꓫꓵ ꓟꓽ ꓫꓱꓹ ꓟ ꓫꓸ ꓙꓵ ꓔꓬ ꓫꓵ ꓙꓳ꓿ ꓕꓲ ꓟꓴꓽ ꓗꓪ ꓠꓽ ꓟꓴꓽ ꓓꓶ ꓡ ꓢꓲ ꓠꓲ ꓮꓽ ꓘꓶꓸ ꓛꓲ ꓫꓸ ꓙꓵ ꓡꓰꓳ ꓫꓵ꓾ ꓟꓲꓽ ꓦꓲ ꓓꓽ ꓟ ꓙꓱꓽ ꓡ ꓢꓲ ꓫꓸ ꓙꓵ ꓡꓰꓳ ꓫꓵ꓾ ꓬꓲꓻ ꓙꓰ ꓓꓽ ꓟ ꓟꓶ ꓡ ꓢꓲ ꓫꓸ ꓙꓵ ꓡꓰꓳ ꓫꓵ꓾ ꓪꓽ ꓘꓴ ꓓꓽ ꓟ ꓜꓯꓼ ꓡ ꓢꓲ ꓫꓸ ꓙꓵ ꓡꓰꓳ ꓫꓵ꓿ ꓕꓱ ꓡꓱ ꓟꓽ ꓫꓱꓹ ꓟ ꓦ ꓡꓱ ꓢꓴ ꓐꓴ ꓟꓬ ꓛꓲ ꓟꓲ ꓠꓯ ꓗꓪ ꓔꓳꓹ ꓜꓳꓽ ꓚꓰꓼ ꓟ ꓔꓯ ꓔꓳꓹ ꓜꓳꓽ ꓔꓬ ꓡꓳ꓿ ꓬꓰ ꓟ ꓦꓬꓼ ꓠꓬꓲ ꓗꓪ ꓠꓽ ꓕꓱ ꓡꓱ ꓫꓵ ꓔꓳꓹ ꓜꓳꓽ ꓠꓯꓹ ꓟ꓾ ꓡꓳ ꓬꓰ ꓟ ꓦꓬꓼ ꓠꓬꓲ ꓗꓪ ꓠꓽ ꓕꓱ ꓡꓱ ꓗꓷ ꓡ ꓠꓯꓹ ꓟ ꓔꓯ ꓗꓴꓸ ꓙꓲ ꓙꓲꓽ ꓢꓲ ꓠꓬꓲ ꓢꓲ ꓒꓽ ꓬꓰ-ꓢꓴ ꓐꓯ ꓔ ꓟ ꓕꓲ ꓡꓰ ꓐꓰ ꓝꓮꓲ ꓟꓲ ꓠꓯ ꓓꓰ ꓗꓪ ꓬꓲ ꓢꓲ ꓤ ꓐꓴ ꓠꓬ ꓫꓸ ꓙꓵ ꓟꓽ ꓛꓵꓳ ꓐꓰ ꓟꓽ ꓐꓯ ꓔ꓿ ꓠꓴ ꓪꓽ ꓫꓸ ꓜꓲ ꓓꓴ ꓔꓳꓹ ꓜꓳꓽ ꓥꓳ꓾ ꓠꓴ ꓪꓽ ꓔꓳꓹ ꓜꓳꓽ ꓓꓴ ꓥ ꓡꓰ ꓥ ꓟꓲ ꓥꓪ ꓠꓽ ꓟꓲ ꓠꓯ ꓔꓯ ꓧꓪꓸ ꓡꓰꓳ꓾ ꓥꓪ ꓡꓰ ꓐꓰ ꓧꓪꓸ ꓡꓰ ꓝꓲ ꓐꓯ ꓟ ꓕꓲ ꓡꓰ ꓐꓰ ꓟꓲ ꓟꓲ ꓣꓳ ꓟꓲ ꓠꓯ ꓗꓪ ꓫꓸ ꓔꓳꓹ ꓟꓴ ꓔꓳꓹ ꓔꓯ ꓧꓪꓸ ꓡꓰ ꓝꓲ ꓠꓹ ꓟ ꓐꓰ ꓣꓳ ꓟꓲ ꓠꓯ ꓗꓪ ꓫꓸ ꓔꓳꓹ ꓟꓴ ꓔꓳꓹ ꓔꓳꓹ ꓜꓳꓽ ꓢꓲ ꓥꓶ ꓪꓴꓽ ꓔꓬ ꓕꓯ ꓥ ꓟꓲ ꓬꓲ ꓣꓳ ꓑ ꓕꓬ ꓔꓬ ꓢꓲ ꓣꓳ ꓔꓯ ꓠꓲꓹ ꓗꓴ ꓖꓶ ꓔꓬ ꓡꓳ꓿ ꓣꓳ ꓔꓯ ꓟꓬ ꓐꓲ ꓓꓳ ꓢꓲ ꓠꓬꓲ ꓫꓱꓹ ꓖꓶ ꓔꓬ ꓫꓵꓽ ꓥ ꓡꓳ ꓐꓯ ꓟ ꓕ ꓟꓲ ꓡꓰ꓿ ꓗꓷ ꓡꓰ ꓢꓲ ꓫꓬ ꓕꓳ ꓗꓪ ꓠꓬ ꓡꓰ ꓐꓯ ꓔꓯ ꓥꓳ ꓢꓴ ꓐꓰ ꓕꓲ ꓡꓬ ꓥꓳ꓾ ꓗꓹ ꓛꓲ ꓢꓴ ꓐꓰ ꓕꓲ ꓡꓬ ꓗꓹ ꓛꓲ ꓐꓰ ꓐꓯ ꓔ ꓟ ꓕꓲ ꓡꓬ ꓐꓰ ꓢꓲ ꓒꓽ ꓬꓰ-ꓢꓴ ꓥ ꓟꓲ ꓟꓲ ꓠꓯ ꓓꓰ ꓗꓪ ꓣꓳ ꓫꓸ ꓙꓵ ꓔꓬ ꓟ ꓡꓰ ꓐꓰ ꓬꓲ ꓚꓲ ꓛꓬ ꓣꓳ ꓐꓰ ꓕꓲ ꓡꓬ ꓫꓸ ꓔꓳꓹ ꓔꓳꓹ ꓐꓰ ꓬꓰ ꓗꓳꓸ ꓗꓷ ꓫꓵꓽ ꓥ ꓐꓯ ꓟ ꓔꓯ ꓣꓳ ꓡꓳꓸ ꓟꓳ꓿ ꓦꓲ-ꓐꓬꓱ-ꓕꓳ 4 ꓕꓱ 15 ꓝꓲ ꓗꓪ ꓣꓳ ꓡꓳꓸ ꓠꓬꓲ ꓕꓯ ꓠꓬ ꓬꓲ ꓠꓽ ꓣꓳ ꓫꓸ ꓙꓵ ꓟ ꓔꓯ ꓟꓳꓻ ꓟꓽ ꓐ ꓡ ꓟꓽ ꓫꓱꓸ ꓤ ꓐꓰ ꓗꓳꓸ ꓫꓵꓽ ꓠꓽ ꓟ ꓥ꓿ ꓬꓲ ꓠꓽ ꓣꓳ ꓫꓸ ꓙꓵ ꓟ ꓕꓯꓽ ꓢꓲ ꓗꓪ ꓫꓸ ꓙꓵ ꓜꓲꓽ ꓢꓲ ꓠꓬꓲ ꓣꓳ ꓔꓯ ꓚꓬꓴ ꓙ ꓗꓷ ꓫꓵꓽ ꓥ ꓐꓯ ꓟ ꓔꓯ ꓐꓯ ꓔ ꓡꓳ꓿ ꓮ ꓡꓲ ꓠꓲ ꓬꓲꓼ ꓤ ꓠꓬꓲ ꓤ ꓐꓴ ꓟꓲ ꓠꓯ ꓓꓰ ꓗꓪ ꓣꓳ ꓔꓳꓹ ꓜꓳꓽ ꓫꓵꓽ ꓫꓸ ꓔꓳꓹ ꓟꓴ ꓔꓳꓹ ꓮ ꓡꓲ ꓫꓵꓽ ꓙꓳ ꓡ ꓚꓰꓼ ꓐꓯ ꓗꓷ ꓣꓳ ꓠꓲꓹ ꓫꓸ ꓔꓬ ꓟ ꓠꓲꓹ ꓟ ꓠꓻ ꓔꓬ ꓟ ꓗꓪ ꓣꓳ ꓕꓲ ꓣꓳ ꓔꓬ ꓟ ꓥ ꓥ꓿ ꓢꓲ ꓒꓽ ꓬꓰ-ꓢꓴ ꓣꓳ ꓐꓰ ꓕꓲ ꓡꓬ ꓠꓲꓹ ꓟ ꓠꓻ ꓪꓴꓽ ꓙ ꓢꓴ ꓥꓳ꓿ ꓬꓲ ꓮ ꓡꓲ ꓐꓯ ꓥ ꓢꓲ ꓫꓬ ꓕꓲ ꓗꓪ ꓬꓲ ꓢꓲ ꓤ ꓐꓴ ꓠꓲꓹ ꓟ ꓠ ꓪꓴꓽ ꓔꓯ ꓔꓯ ꓬꓲ ꓟꓬ ꓐꓲ ꓓꓳ ꓗꓷꓳ ꓐꓯ ꓟ ꓬꓲ ꓪꓴꓸ ꓕꓲ ꓚ ꓗꓪ ꓣꓳ ꓢꓳ ꓣꓳ ꓪ ꓓꓻ ꓡꓳ꓿ ꓠꓬꓲ ꓞꓹ ꓕꓲ ꓚ ꓗꓪ ꓥ ꓬꓲ ꓔꓯ ꓟꓽ ꓙꓲ ꓢꓴ ꓑꓶꓸ ꓓꓴ ꓠꓲ ꓟꓽ ꓙꓲ ꓢꓴ ꓐꓴ ꓛꓰꓽ ꓟꓴꓽ ꓗꓪ ꓙꓰˍ ꓟ ꓑꓶꓸ ꓓꓴ ꓠꓲ ꓬꓲ ꓔꓯ ꓟꓽ ꓙꓲˍ ꓟ ꓚꓱꓹ ꓕꓲ ꓟ ꓑꓶꓸ ꓓꓴ ꓬꓲ ꓟꓬ ꓐꓲ ꓓꓳ ꓗꓷꓳ ꓐꓯ ꓟ ꓔꓯ ꓡꓳꓸ ꓟꓳ꓿ ꓡꓴꓽ ꓗꓹ ꓕꓳ 19 ꓕꓱ 41 ꓝꓲꓸ ꓗꓪ ꓣꓳ ꓛꓳ ꓠꓬꓲ ꓕꓯ ꓠꓬ ꓢꓲ ꓒꓽ ꓬꓰ-ꓢꓴ ꓠꓬ ꓙꓲ-ꓣꓴ-ꓢ-ꓡꓱ ꓔꓯ ꓡꓳꓸ ꓢꓲ ꓠꓬꓲ ꓟꓬ ꓐꓲ ꓓꓳ ꓠꓬ ꓥ꓿ ꓢꓲ ꓒꓽ ꓬꓰ-ꓢꓴ ꓡꓰ ꓥꓶ ꓪꓴꓽ ꓢꓲ ꓐꓯˍ ꓡꓳ꓿ ꓙꓲ-ꓣꓴ-ꓢ-ꓡꓱ ꓠꓴ ꓔꓯ ꓠꓽ ꓮ ꓬꓹ ꓟ ꓡꓰ ꓬꓲ ꓤ ꓤ ꓔꓯ ꓟꓴ ꓖꓶˍ ꓟ ꓡꓰ ꓐꓰ ꓟꓴ ꓖꓶ ꓠꓲꓹ ꓫꓵ ꓥ ꓟꓲ ꓠꓴ ꓠꓽ ꓟꓽ ꓫꓳ ꓐꓰ ꓐꓯˍ꓿ ꓬꓲ ꓐꓯ ꓠꓲꓹ ꓫꓵˍ ꓟ ꓠꓬ ꓙꓲ-ꓣꓴ-ꓢ-ꓡꓱ ꓗꓪ ꓬꓲ ꓚꓲ ꓛꓬ ꓪꓴ-ꓢ ꓥ ꓟ ꓪꓴ-ꓢ ꓤ ꓥ ꓟ ꓚꓲ ꓙ ꓢꓴ ꓥ ꓟ ꓔꓯ ꓘꓶꓻ ꓛꓲ ꓢꓷꓸ ꓙ ꓟꓳ ꓙ ꓗꓷ ꓥ ꓟꓲ ꓬꓲ ꓔꓯ ꓘꓳ ꓣꓴ ꓢꓴ ꓟꓽ ꓔꓬ꓿ ꓒ-ꓡꓲ-ꓢꓷ ꓐꓴ ꓗꓸ ꓠꓯꓸ ꓢꓲ ꓗꓪ ꓖꓼ ꓙꓰ ꓢꓲ ꓢꓲ ꓒꓽ ꓬꓰ-ꓢꓴ ꓔꓯ ꓢꓰꓼ ꓠꓹ ꓟ ꓙꓽ ꓖꓶ ꓠꓹ ꓟ ꓗꓪ ꓛꓲ ꓗꓷ ꓡꓰ ꓢꓲ ꓬꓲ ꓫꓵꓻ ꓠꓹ ꓟ ꓖꓶ ꓖꓳ ꓗꓪ ꓥ ꓟ ꓔꓯ ꓗꓴꓸ ꓙꓲ ꓙꓳ ꓢꓲ ꓒꓽ ꓬꓰ-ꓢꓴ ꓢꓷꓸ ꓟ ꓕꓲ ꓡꓰ ꓐꓰ ꓬꓲ ꓔꓯ ꓟꓽ ꓘꓳ ꓣꓴ ꓫꓴꓽˍ ꓟ ꓙꓲ-ꓣꓴ-ꓢ-ꓡꓱ ꓑꓶꓸ ꓓꓴ ꓠꓲ ꓬꓲ ꓟꓬ ꓐꓲ ꓓꓳ ꓗꓷꓳ꓿ ꓮꓸ ꓫꓵ ꓑꓶꓸ ꓓꓴ ꓠꓲ ꓥ ꓬꓲ ꓔꓯ ꓟꓽ ꓘꓳ ꓣꓴˍ ꓟ ꓑꓶꓸ ꓓꓴ ꓠꓲ ꓮꓽ ꓟꓬꓹ ꓠꓬ ꓫꓸ ꓔꓳꓹ ꓟꓴꓽ ꓔꓳꓹ ꓛꓰꓽ ꓟꓴꓽ ꓗꓪ ꓙꓰ ꓠ ꓔ ꓟ ꓔꓯ ꓬꓲ ꓡꓳꓸ ꓢꓲ ꓠꓬꓲ ꓘꓳ ꓣꓴ ꓟꓽ ꓫꓳˍ ꓟ ꓬꓲ ꓔꓯ ꓙꓵꓻ ꓡ ꓟꓽ ꓫꓳˍ ꓟ ꓢꓲ ꓤ ꓐꓴ ꓑꓶꓸ ꓓꓴ ꓠꓲ ꓬꓲ ꓟꓬ ꓐꓲ ꓓꓳ ꓗꓷꓳ ꓐꓰ ꓣꓳ ꓕꓱ ꓡꓱ ꓡꓳꓸ ꓟꓳˍ꓿ ꓬꓲꓼ ꓤ ꓠꓬꓲ ꓤ ꓐꓴ ꓢꓲ ꓒꓽ ꓬꓰ-ꓢꓴ ꓔꓯ ꓟꓽ ꓙꓲˍ ꓟ ꓕꓱ ꓟ ꓑꓶꓸ ꓓꓴ ꓠꓲ ꓬꓲ ꓠꓬ ꓣꓳ ꓐꓱ ꓚꓲ ꓚꓲ ꓐꓰ ꓟꓬ ꓐꓲ ꓓꓳ ꓙ ꓔꓬ ꓫꓵꓽ ꓥ꓿ ꓮꓸ ꓫꓵ ꓑꓶꓸ ꓓꓴ ꓠꓲ ꓥ ꓬꓲ ꓔꓯ ꓟꓽ ꓙꓲ ꓢꓴ ꓠꓽ ꓕꓲ ꓞꓲꓼ ꓕꓲ ꓑ ꓫꓸ ꓙꓵˍ ꓟ ꓗꓪ ꓓꓴꓽ ꓙꓰ ꓓꓴ ꓥꓳ꓿ ꓪꓴ-ꓢ ꓠꓽ ꓞꓳ ꓦ ꓕꓲ ꓟ ꓔꓯ ꓟꓴꓽ ꓟꓽ ꓢꓲ ꓬꓲ ꓒꓵꓽ ꓢꓳꓽ ꓢꓲ ꓠꓬ ꓘꓶꓻ ꓛꓲ ꓟꓲ ꓠꓯ ꓞꓳ ꓤ ꓔꓯ ꓠꓲꓹ ꓠꓴ ꓢꓲ ꓟꓲ ꓠꓯ ꓓꓰ ꓗꓪ ꓬꓲ ꓚꓲ ꓛꓬ ꓡ ꓢꓲ ꓠꓬꓲ ꓫꓱꓹ ꓣꓳ ꓡ ꓟꓲ ꓬꓲ ꓫꓵꓽ ꓡꓰ ꓪꓴꓻ ꓢꓲ ꓢꓲ ꓣꓳ ꓦ ꓟꓲ ꓞꓳ ꓤ ꓪꓴꓻ ꓬꓲ ꓔꓯ ꓟꓽ ꓚ ꓡꓳ ꓫꓬꓼ ꓟꓬ ꓚꓲ ꓙꓳ꓿ ꓬꓲ ꓔꓯ ꓟꓽ ꓚ ꓡ ꓢꓴ ꓮꓽ ꓙꓵ ꓡꓱꓸꓼ ꓥꓯ ꓛꓰꓽ ꓟꓴꓽ ꓗꓪ ꓙꓰ ꓠꓹ ꓟ ꓥ ꓟ ꓕꓲ ꓡꓰ ꓐꓰ ꓕꓲ ꓞꓲꓼ ꓕꓲ ꓑ ꓫꓸ ꓙꓵ ꓠꓯꓹ ꓟ ꓬꓲ ꓪꓽ ꓦ ꓕꓱ ꓟ ꓔꓯ ꓡꓳꓸ ꓢꓲ ꓠꓬꓲ ꓬꓲ ꓪꓽ ꓟꓽ ꓙꓲ ꓟ ꓑꓶꓸ ꓓꓴ ꓠꓲ ꓢꓲ ꓒꓽ ꓬꓰ-ꓢꓴ ꓠꓬ ꓟꓲ ꓟꓲ ꓗꓪ ꓛꓲ ꓟꓬ ꓐꓲ ꓓꓳ ꓔꓬ ꓫꓵꓽ ꓥ ꓡꓳ ꓐꓯˍ ꓟ ꓔꓯ ꓗꓴꓸ ꓙꓲ ꓙꓰ ꓢꓲ ꓣꓱꓽ ꓡꓳꓸ ꓟꓳ꓿ ꓟꓲ ꓠꓯ ꓓꓰ ꓗꓪ ꓣꓳ ꓔꓬ ꓕꓽ ꓢꓲ ꓒꓽ ꓬꓰ-ꓢꓴ ꓔꓯ ꓚꓲ ꓚꓲ ꓐꓰ ꓠꓲꓹ ꓟ ꓘꓴꓽ ꓗꓪ ꓐꓰ ꓘꓳ ꓣꓴ ꓪ ꓠꓹ ꓟ ꓐꓱ ꓚꓲ ꓚꓲ ꓐꓰ ꓢꓲ ꓒꓽ ꓬꓰ-ꓢꓴ ꓔꓯ ꓠꓲꓹ ꓟ ꓠꓬꓲ ꓖꓴ ꓗꓪ ꓬꓲ ꓪꓴꓸ ꓠꓬꓲ ꓖꓴ ꓗꓪ ꓖꓶ ꓢꓲ ꓠꓬꓲ ꓔꓬ ꓝꓲ ꓠꓹ ꓟ ꓐꓱ ꓘꓶꓻ ꓛꓲ ꓣꓱꓽ ꓚꓲ ꓫꓵꓽ ꓥ꓿ ꓖꓳ ꓡꓱ ꓢꓲ ꓟꓽ ꓥ ꓣꓳ ꓢꓲ ꓒꓽ ꓬꓰ-ꓢꓴ ꓔꓯ ꓢꓷꓸˍ ꓟ ꓕꓲ ꓒꓳꓹ ꓗꓪ ꓡꓰ ꓛꓬ ꓢꓲ ꓠꓬꓲ ꓢꓲ ꓒꓽ ꓬꓰ-ꓢꓴ ꓔꓯ ꓠꓲꓹ ꓟ ꓬꓲ ꓐꓽ ꓗꓪ ꓗꓷ ꓥ ꓐꓴ ꓐꓯˍ ꓮꓽ ꓧꓪꓹ ꓠꓴ ꓑꓶꓸ ꓓꓴ ꓠꓲ ꓢꓲ ꓒꓽ ꓬꓰ-ꓢꓴ ꓟꓬ ꓐꓲ ꓓꓳ ꓔꓬ ꓟꓽ ꓢꓷ ꓐꓯˍ ꓟ ꓕꓱ ꓡꓰ ꓣꓳ ꓢꓳ ꓣꓳ ꓪ ꓓꓴ ꓙꓳ꓿ ꓢ ꓚ ꓕꓲ ꓚ ꓗꓪ ꓠꓬ ꓛꓰꓽ ꓟꓴꓽ ꓗꓪ ꓖꓰ ꓔꓬ ꓟ ꓢꓲ ꓤ ꓐꓴ ꓔꓯ ꓡꓲꓹ ꓬꓰˍ ꓟ ꓣꓱꓽ ꓛꓰ꓾ ꓫꓴꓸ ꓟꓶˍ ꓟ ꓣꓱꓽ ꓛꓰ꓾ ꓚꓴꓸ ꓟꓶˍ ꓟ ꓣꓱꓽ ꓛꓰ ꓑꓯꓹ ꓟꓶ ꓠꓹ ꓟ ꓐꓱ ꓬꓲ ꓟꓬ ꓐꓲ ꓓꓳ ꓢꓲ ꓠꓬꓲ ꓫꓸ ꓙꓵ ꓢꓲ ꓪꓽ ꓘꓴ ꓗꓷꓳ ꓐꓯˍ ꓟ ꓔꓯ ꓡꓳꓸ ꓟꓳ꓿ ꓦꓲ-ꓐꓬꓱ ꓕꓳ 5 ꓕꓱ 7 ꓝꓲꓸ ꓗꓪ ꓡꓳꓸ ꓠꓬꓲ ꓕꓯ ꓠꓬ ꓢꓲ ꓒꓽ ꓬꓰ-ꓢꓴ ꓠꓬ ꓢꓯꓼ ꓓꓽ ꓟ ꓡꓰ ꓥꓶ ꓪꓴꓽ ꓢꓲ ꓠꓬꓲ ꓟꓬ ꓐꓲ ꓓꓳ ꓢꓲ ꓠꓬꓲ ꓣꓳ ꓐꓱ ꓪꓽ ꓘꓴ ꓙꓽ ꓗꓷ ꓢꓲ ꓣꓳ ꓔꓯ ꓚꓲꓸ ꓙ ꓟ ꓟꓶ ꓢꓲ ꓥ ꓐꓳ ꓔ ꓡꓳ꓿ ꓬꓲꓼ ꓤ ꓠꓬꓲ ꓤ ꓐꓳ ꓣꓳ ꓦꓲ-ꓐꓬꓱ ꓕꓳ ꓗꓪ ꓣꓳ ꓧꓪ ꓐꓰ ꓠꓬꓲ ꓕꓯ ꓚꓲ ꓛꓲ ꓐꓰ ꓢꓲ ꓒꓽ ꓬꓰ-ꓢꓴ ꓠꓬ ꓣꓳ ꓐꓱ ꓥꓶ ꓪꓴꓽ ꓗꓷ ꓫꓵꓽ ꓥꓳ꓿ ꓣꓳ ꓝꓴꓲ ꓑꓶꓸ ꓓꓴ ꓠꓬꓲ ꓬꓲ ꓥꓶ ꓪꓴꓽ ꓗꓷ ꓫꓵꓽ ꓥꓳ꓿ ꓣꓳ ꓢꓯꓸ ꓟ ꓕꓲ ꓡꓬ ꓐꓰ ꓡꓰ ꓐꓳ ꓔꓶꓸ ꓓꓴ ꓟ ꓥꓳ ꓔ ꓕꓽ ꓡꓰ ꓐꓰ ꓛꓴꓽ ꓙꓳ ꓢꓴ ꓐꓱ ꓪꓽ ꓘꓴ ꓙ ꓥ꓿ ꓛꓴꓽ ꓙꓳ ꓢꓴ ꓐꓱ ꓬꓲ ꓚꓲ ꓛꓬ ꓐꓹ ꓐ ꓠꓯꓸ ꓗꓪ ꓖꓶ ꓫꓵꓽ ꓙ ꓥ꓿ ꓪꓴꓸ ꓡꓰ ꓠꓲ ꓬꓲ ꓟꓶꓽ ꓗꓪ ꓠꓽ ꓗꓷ ꓙꓲ ꓫꓸ ꓙꓵ ꓢꓲ ꓠꓬꓲ ꓟꓲꓽ ꓬꓰ ꓓꓳ ꓡꓰꓳ ꓐꓯ ꓢꓲ ꓬꓲ ꓚꓲ ꓛꓬ ꓥ꓿ ꓣꓳ ꓐꓱ ꓢꓲꓽ ꓐꓰ ꓟꓬ ꓐꓬ ꓐꓰ ꓞꓹ ꓚꓲꓸ ꓬꓰ ꓐꓰ ꓖꓳ ꓓꓱꓽ ꓗꓪ ꓟ ꓢꓲꓽ ꓛꓲ ꓡꓳ ꓢꓲ ꓠꓬꓲ ꓬꓲ ꓚꓲ ꓛꓬ ꓣꓳ ꓔꓯ ꓚꓲꓸ ꓙ ꓥ꓿ ꓣꓳ ꓔꓯ ꓛꓬꓽ ꓟꓴꓽ ꓗꓪ ꓐꓰ ꓡꓰ ꓙꓰ ꓠꓹ ꓟ ꓐꓱ ꓬꓲ ꓕꓯ ꓠꓬꓲ ꓗꓷ ꓛꓲ ꓫꓸ ꓙꓵ ꓟ ꓡꓰ ꓟꓽ ꓞꓲ ꓢꓯꓼ ꓓꓽ ꓟ ꓘꓴ ꓢꓲ ꓟꓬ ꓐꓲ ꓓꓳ ꓢꓲ ꓥꓶ ꓢꓲ ꓣꓳ ꓐꓱ ꓪꓽ ꓘꓴ ꓙꓽ ꓗꓷ ꓥ ꓐꓰ ꓐꓳ ꓔ ꓡꓳ꓿ ꓦꓲ-ꓐꓬꓱ ꓕꓳ 5 ꓕꓱ 7 ꓝꓲꓸ ꓗꓪ ꓮ ꓐꓳ ꓣꓳ ꓬꓲꓼ ꓤ ꓠꓬꓲ ꓤ ꓐꓴ ꓢꓲ ꓒꓽ ꓬꓰ-ꓢꓴ ꓥꓯ ꓣꓳ ꓔꓯ ꓫꓱꓸ ꓤ ꓡꓳ꓿ ꓣꓳ ꓔꓯ ꓙꓽ ꓗꓪ ꓡꓳ꓿ ꓣꓳ ꓛꓰꓽ ꓟꓴꓽ ꓗꓪ ꓫꓸ ꓙꓵ ꓔꓬ ꓟ ꓣꓳ ꓝꓴꓲ ꓗꓪ ꓔꓬ ꓟ ꓢꓲ ꓤ ꓐꓴ ꓔꓯ ꓡꓲ ꓡ ꓝꓲ ꓢꓲ ꓠꓬꓲ ꓟꓴꓽ ꓗꓪ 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 ꓬꓲ ꓐꓰ ꓕꓲ ꓪꓽ ꓔꓬ ꓪ ꓠꓹ ꓟ ꓐꓱ ꓟꓴꓽ ꓗꓪ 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 ꓣꓳ ꓔꓯ ꓔꓬ ꓖꓴ ꓫꓬꓹ ꓖꓶ ꓠꓹ ꓟ ꓐꓱ ꓐꓹ ꓐ ꓪꓴ-ꓢ ꓡꓰ ꓬꓲ ꓔꓯ ꓣꓳ ꓐꓯ ꓝꓴꓲ ꓙꓳ ꓢꓴ ꓥ ꓕ ꓑꓳꓸ ꓡꓰ ꓘꓳ ꓣꓴ ꓙ ꓠꓹ ꓟ ꓐꓱ ꓬꓲ ꓥꓯ ꓣꓳ ꓐꓱ ꓮꓽ ꓘꓶꓸ ꓛꓲ ꓟꓬ ꓐꓲ ꓓꓳ ꓢꓲ ꓠꓬꓲ ꓢꓯꓼ ꓓꓽ ꓟ ꓡꓰ ꓐꓰ ꓘꓴ ꓢꓲ ꓠꓬꓲ ꓫꓸ ꓙꓵ ꓢꓲ ꓠꓬꓲ ꓣꓳ ꓐꓱ ꓪꓽ ꓘꓴ ꓗꓷ ꓫꓵꓽ ꓥ ꓐꓯ ꓟ ꓡꓰ ꓗꓴꓸ ꓙꓲ ꓢꓲ ꓠꓬꓲ ꓡꓳꓸ ꓟꓳ꓿ ꓮ ꓡꓲ ꓐꓯ ꓠꓬ ꓬꓲ ꓥꓯ ꓣꓳ ꓔꓯ ꓮ ꓠꓬꓲ ꓗꓷ ꓛꓲ ꓠꓲꓹ ꓠꓴ ꓡ ꓐꓯ ꓟ ꓬꓲ ꓫꓵꓽ ꓗꓪ ꓐꓰ ꓣꓳ ꓔꓯ ꓕꓳ ꓐꓳ ꓔꓬ ꓟ ꓥ ꓢꓲ ꓠꓬꓲ ꓬꓲ ꓪꓽ ꓘꓴ ꓙ ꓟ ꓬꓲ ꓟꓬ ꓐꓲ ꓓꓳ ꓢꓲ ꓪꓽ ꓘꓴ ꓙ ꓟ ꓕꓲ ꓟ ꓗꓪ ꓐꓰ ꓠꓴ ꓐꓲ ꓥꓪ ꓔꓯ ꓮ ꓠꓬꓲ ꓗꓷ ꓛꓲ ꓠꓲꓹ ꓠꓴ ꓐꓯ ꓟ ꓔꓯ ꓣꓳ ꓢꓷꓸ ꓓꓻ ꓪ꓿ ꓗꓷ ꓢꓲ ꓟ ꓕꓲ ꓳ ꓐꓱ ꓗꓪ ꓐꓰ ꓮ ꓡꓲ ꓐꓰ ꓬꓲ ꓚꓲ ꓛꓬ ꓠꓽ ꓮꓽ ꓘꓶꓸ ꓛꓲ ꓫꓸ ꓙꓵ ꓠ ꓔ ꓟ ꓔꓯ ꓬꓲ ꓢꓷꓸ ꓓ ꓥ꓾ ꓬꓲ ꓪꓴꓽ ꓧꓶ ꓥ꓿ ꓖꓳ ꓡꓱ ꓥ ꓟꓲ ꓝꓴꓲ ꓙꓳ ꓢꓴ ꓔꓯ ꓚꓬꓴ ꓙ ꓠꓹ ꓟ ꓬꓲ ꓚꓲ ꓛꓬ ꓢꓪꓽ ꓢꓲ ꓠꓬꓲ ꓬꓲ ꓢꓯꓼ ꓟ ꓟꓽ ꓞꓲ ꓣꓳ ꓔꓯ ꓓꓴꓽ ꓙꓽ ꓢꓲ ꓠꓲ ꓬꓲ ꓮꓽ ꓘꓶꓸ ꓛꓲ ꓥꓶ ꓪꓴꓽ ꓗꓷ ꓟ ꓙꓵꓽ ꓥ ꓟꓲ ꓣꓳ ꓐꓱ ꓒꓬꓱꓼ ꓡ ꓥ꓿ ꓬꓲꓼ ꓤ ꓠꓬꓲ ꓤ ꓐꓴ ꓖꓳ ꓐꓯ ꓣꓳ ꓠꓲ ꓢꓲ ꓒꓽ ꓬꓰ-ꓢꓴ ꓟꓲ ꓠꓯ ꓓꓰ ꓗꓪ ꓟꓬ ꓐꓲ ꓓꓳ ꓗꓷ ꓟ ꓠꓽ ꓠꓴ ꓐꓲ ꓥꓪ ꓐꓱ ꓟꓽ ꓥ꓾ ꓠꓴ ꓐꓲ ꓥꓪ ꓐꓱ ꓥ ꓡꓳ ꓐꓯ ꓟ ꓣꓳ ꓕꓱ ꓡꓱ ꓡꓳꓸ ꓟꓳ꓿ ꓬꓲ ꓪꓴꓸ ꓕꓲ ꓚ ꓬꓲ ꓟꓬ ꓐꓲ ꓓꓳ ꓗꓷ ꓟ ꓠꓬ ꓬꓲ ꓔꓯ ꓠꓲꓹ ꓠꓴ ꓢꓴ ꓐꓴ ꓬꓲ ꓢꓲ ꓤ ꓐꓴ ꓟꓲ ꓠꓯ ꓓꓰ ꓗꓪ ꓫꓸ ꓙꓵ ꓔꓬ ꓕꓯ ꓬꓲ ꓠꓬ ꓣꓳ ꓐꓰ ꓕꓲ ꓡꓬ ꓟꓬ ꓐꓲ ꓓꓳ ꓙ ꓢꓴ ꓥ꓿ ꓠꓬꓲ ꓟ ꓕꓲ ꓟ ꓗꓪ ꓠꓬ ꓬꓲ ꓔꓯ ꓟꓽ ꓙꓲˍ ꓟ ꓗꓪ ꓐꓰ ꓛꓰꓽ ꓟꓴꓽ ꓗꓪ ꓙꓰ ꓢꓴ ꓐꓴ ꓞꓳ ꓦ ꓔꓯ ꓫꓱꓸ ꓤ ꓙꓽ ꓖꓴ ꓢꓲ ꓟꓬ ꓐꓲ ꓓꓳˍ ꓟ ꓥ꓿ ꓢ ꓚ ꓕꓲ ꓚ ꓗꓪ ꓬꓲ ꓥꓪ ꓟ ꓕꓲ ꓟ ꓠꓽ ꓣꓳ ꓟꓲ ꓠꓯ ꓞꓳ ꓤ ꓐꓴ ꓝꓴꓲ ꓗꓪ ꓐꓰ ꓡꓰ ꓙꓰ ꓠꓹ ꓟ ꓐꓱ ꓬꓲ ꓚꓲ ꓛꓬ ꓫꓸ ꓙꓵ ꓢꓲ ꓢꓯꓼ ꓓꓽ ꓟ ꓘꓴ ꓢꓲ ꓟꓬ ꓐꓲ ꓓꓳ ꓢꓲ ꓣꓳ ꓐꓱ ꓶ ꓡꓰ ꓙꓰ ꓟ ꓣꓱꓽ ꓛꓰ ꓟꓶ ꓠꓹ ꓟ ꓐꓱ ꓪꓽ ꓘꓴ ꓗꓷ ꓫꓵ ꓥ ꓐꓯ ꓟ ꓡꓰ ꓗꓴꓸ ꓙꓲ ꓙꓱ ꓢꓲ ꓠꓬꓲ ꓢꓲ ꓒꓽ ꓬꓰ-ꓢꓴ ꓥꓳ ꓗꓷ ꓟ ꓚꓱꓹ ꓔꓯ ꓢꓯꓼ ꓖꓶ ꓪꓽ ꓖꓶ ꓓꓴ ꓢꓳ ꓣꓴ ꓓꓴ ꓠꓽ ꓠꓲ ꓟꓸ ꓟꓲ ꓔꓲ ꓗꓪ ꓛꓬ ꓔ ꓢꓲ ꓥꓳ꓿ ꓪꓴ-ꓢ ꓐꓯ ꓘꓶ ꓗꓪ ꓐꓰ ꓠꓴ ꓔꓯ ꓶꓼ ꓙꓱ ꓫꓱ ꓙꓱ ꓝꓲ꓿